ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰꓽ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓕꓲ ꓧꓪ ꓧꓪ ꓐꓰ ꓐꓯ ꓩꓴ ꓡ ꓥꓳ꓿ ꓠꓬꓲꓸ ꓠꓬꓲ ꓠꓽ ꓥꓪ ꓠꓬꓲ ꓗꓪ ꓣꓳ ꓐꓳ ꓑ ꓙꓽ ꓪ ꓟ ꓠꓬ ꓢꓲꓽ ꓫꓬ ꓕꓳ ꓶ ꓔꓱꓹ ꓕ ꓟ ꓢꓲꓽ ꓫꓬ ꓕꓳ ꓶ ꓗꓪ ꓟ ꓡꓳ ꓒꓱ ꓐꓴ ꓚꓱꓹ ꓧꓪ ꓗꓴꓸ ꓓꓴ ꓔꓬ ꓢ ꓓꓴ ꓚꓱꓹ ꓐꓰ ꓟꓴꓽ ꓗꓪ ꓡꓯꓼ ꓫꓴ ꓐꓴ ꓥ ꓡꓳ꓿ ꓓꓽ ꓪꓴ ꓬꓲ ꓪꓴꓸ ꓕꓲ ꓗꓪ ꓠꓬ ꓠꓬꓲꓸ ꓠꓬꓲ ꓟ ꓢꓲꓽ ꓫꓬ ꓕꓳ ꓶ ꓝꓲ ꓔꓯ ꓙꓽ ꓢꓲ ꓓꓽ ꓠ ꓣꓳ ꓡꓰ ꓔꓱꓹ ꓕ ꓟ ꓖꓶ ꓩꓴ ꓡ ꓥꓳ꓿ ꓠꓲꓹ ꓠꓴ ꓟ ꓬꓲꓼ ꓤ ꓠꓬꓲ ꓤ ꓐꓴ ꓠꓬꓲꓸ ꓠꓬꓲ ꓥꓯ ꓙꓲˍ ꓟ ꓠꓽ ꓥꓪ ꓠꓬꓲ ꓧꓪ ꓒꓴ ꓫꓵ ꓥꓳ ꓗꓪ ꓐꓰ ꓐꓯ ꓠꓬ ꓖꓴ ꓩ-ꓡꓯ-ꓓꓰ ꓐꓯˍ ꓟ ꓠꓬꓲ ꓠꓬꓲ ꓛꓲ ꓡꓳ꓿ ꓫꓸ ꓠꓯ ꓟꓶ ꓘꓶꓽ ꓠꓬ ꓢꓯꓸ ꓬꓲꓼ ꓡ ꓑꓮꓲ ꓛꓲ ꓡꓳ꓿ ꓮꓸ ꓫꓵ ꓑꓶꓸ ꓓꓴ ꓢꓲ ꓒꓽ ꓬꓰ-ꓢꓴ ꓫꓵꓻˍ ꓟ ꓦꓬꓼ ꓠꓬꓲ ꓔꓯ ꓙꓲˍ ꓟ ꓠꓽ ꓥꓪ ꓠꓬꓲ ꓐꓰ ꓐꓯˍ ꓡ ꓥ ꓡꓳ꓿ ꓢꓲ ꓒꓽ ꓬꓰ-ꓢꓴ ꓠꓬ ꓣꓳ ꓐꓱ ꓶ ꓢꓯꓼ ꓠꓬ ꓖꓶ ꓗꓷ ꓢꓲ ꓠꓬꓲ ꓫꓵꓻˍ ꓟ ꓔꓯ ꓧꓪꓸ ꓡꓰ ꓠꓹ ꓟ ꓐꓱ ꓶ ꓬꓲ ꓠꓬ ꓧꓶꓸ ꓕꓲ ꓫꓵꓽ ꓗꓳ꓿ ꓣꓳ ꓐꓱ ꓶ ꓥꓳ ꓬꓲ ꓠꓴ ꓠꓲꓹ ꓥꓯ ꓣꓳ ꓐꓱ ꓶ ꓮ ꓟꓬ ꓗꓪ ꓛꓲ ꓙꓳˍ ꓡ ꓐꓯˍ ꓟ ꓔꓯ ꓢꓷꓸ ꓡꓰ ꓝꓲ ꓓꓴ ꓥꓳ꓿ ꓠꓬꓲꓸ ꓠꓬꓲ ꓥꓯ ꓣꓳ ꓝꓴꓲ ꓮꓽ ꓙꓵ ꓗ ꓖꓶ ꓟꓶ ꓠꓹ ꓟ ꓐꓱ ꓶ ꓢꓲ ꓒꓽ ꓬꓰ-ꓢꓴ ꓠꓬ ꓬꓲ ꓖꓳ ꓓꓱꓽˍ ꓐꓰ ꓬꓲ ꓫꓵꓽ ꓧꓳꓸ ꓗꓷ ꓗꓪ ꓛꓲ ꓣꓳ ꓔꓯ ꓠꓲꓹ ꓠꓴˍ ꓟ ꓬꓲ ꓢꓷꓸ ꓡꓰ ꓓꓴ ꓦꓬꓼ ꓠꓬꓲ ꓥ ꓡꓳ꓿ ꓟꓲ ꓠꓯ ꓕꓱ ꓟ ꓗꓪ ꓠꓬ ꓢꓯꓸ ꓙꓳ ꓢꓴ ꓐꓴ ꓪꓽ ꓠꓬꓲ ꓢꓴ ꓐꓴˍ ꓡꓰ ꓧꓪꓸ ꓡꓰˍ ꓥꓳ ꓐꓯ ꓥ ꓟꓲ ꓢꓲ ꓒꓽ ꓬꓰ-ꓢꓴ ꓙ ꓖꓴ ꓗꓪ ꓠꓬ ꓪꓴ-ꓢ ꓔꓯ ꓦ ꓡꓱ ꓢꓴ ꓙꓲˍ ꓟ ꓬꓰ ꓢꓴ ꓐꓴ ꓢꓲꓽ ꓫꓬ ꓢꓴ ꓐꓴˍ ꓡꓰ ꓧꓪꓸ ꓡꓰˍ ꓟ ꓥ ꓡꓳ꓿ ꓖꓳ ꓡꓱ ꓠꓬꓲ ꓠꓬꓲꓸ ꓠꓬꓲ ꓥꓯ ꓚ ꓛꓲ ꓧꓪꓽ ꓚꓲ ꓠꓹ ꓟ ꓮꓸ ꓓꓲꓽ ꓣꓴ ꓚꓲ ꓓꓰ ꓡꓰˍ ꓟ ꓦꓬꓼ ꓠꓬꓲ ꓕꓲ ꓠꓬꓲ ꓥꓳ꓿ ꓧꓪꓽ ꓟꓽ ꓜꓽ ꓪ ꓡꓰ ꓠꓹ ꓟ ꓮꓸ ꓓꓲꓽ ꓣꓴ ꓚꓲˍ ꓡꓳ꓿ ꓝꓮꓲ ꓣꓳ ꓠꓲꓹ ꓫꓵˍ ꓟ ꓔꓯ ꓟꓽ ꓣꓱꓽ ꓬꓰ ꓢꓲ ꓒꓽ ꓬꓰ-ꓢꓴ ꓣꓳ ꓐꓱ ꓶ ꓢꓯꓼ ꓟꓬ ꓖꓶ ꓗꓷ ꓟ ꓬꓲ ꓐꓲ ꓕꓲ ꓪꓽ ꓣꓳ ꓠꓲꓹ ꓟ ꓫꓸ ꓠꓹ ꓟ ꓥꓴ ꓠꓹ ꓟ ꓬꓲ ꓐꓲ ꓕꓲ ꓪꓽ ꓔ ꓠꓹ ꓟ ꓣꓳ ꓢꓯꓼ ꓕꓴ ꓙꓰ ꓠꓹ ꓔ ꓟ ꓥ ꓡꓳ꓿ ꓟꓲ ꓠꓯ ꓕꓱ ꓟ ꓗꓪ ꓫꓸ ꓓꓲ ꓡꓰˍ ꓟ ꓠꓲꓹ ꓫꓸ ꓟꓬ ꓫꓸ ꓓꓴ ꓮꓽ ꓙꓵ ꓬꓲ ꓔꓳꓹ ꓜꓳꓽ ꓢꓲ ꓠꓬꓲ ꓡꓯꓼ ꓐꓳ ꓔꓶꓸ ꓓꓴ ꓕꓯꓽ ꓢꓲ ꓗꓪ ꓣꓳ ꓐꓱ ꓶ ꓢꓯꓼ ꓟꓬ ꓖꓶ ꓗꓷꓳ꓿ ꓖꓳ ꓡꓱ ꓠꓬꓲ ꓣꓳ ꓥ ꓟꓲ ꓢꓯꓸ ꓬꓲꓼ ꓡ ꓑꓮꓲ ꓖꓳ ꓟ ꓔꓯ ꓘꓳ ꓣꓴ ꓠꓹ ꓟ ꓐꓱ ꓶ ꓣꓳ ꓮꓸ ꓫꓵ ꓬꓰ ꓠꓬꓹ ꓡ ꓐꓯ ꓠꓬ ꓣꓳ ꓚꓲ ꓛꓬ ꓡꓯꓼ ꓐꓳ ꓔꓶꓸ ꓓꓴ ꓑꓱꓹ ꓔ ꓢꓲ ꓠꓬꓲ ꓢꓲ ꓒꓽ ꓬꓰ-ꓢꓴ ꓐꓰ ꓕꓲ ꓪꓽ ꓞꓳ ꓙꓳ ꓠꓹ ꓟ ꓥꓳ꓿ ꓢꓲ ꓒꓽ ꓬꓰ-ꓢꓴ ꓡꓰ ꓮ ꓡꓲ ꓐꓯˍ ꓐꓯ ꓠꓬ ꓥꓪ ꓠꓬ ꓛꓱꓼ ꓡꓱꓼ ꓚ ꓥ ꓡꓳ꓿ ꓠꓴ ꓪꓽ ꓠꓬ ꓬꓲ ꓡꓰ ꓗꓸ ꓥꓳ꓾ ꓬꓲ ꓢꓲ ꓒꓬꓽ ꓥꓳ ꓐꓰ ꓐꓯ ꓔ ꓡꓳ꓿ ꓙꓲˍ ꓟ ꓬꓰ-ꓢꓴ ꓥ ꓕ ꓑꓳ ꓟꓴꓽ ꓗꓪ ꓗꓴꓷꓼ ꓗꓪ ꓓꓰꓽ ꓙꓰˍ ꓥꓳ ꓐꓰ ꓟꓸ ꓟꓲ ꓗꓪ ꓟꓽ ꓐꓳ ꓔ꓿ ꓟꓸ ꓟꓲ ꓗꓪ ꓮ ꓡꓲ ꓐꓳ ꓔ ꓐꓯ ꓠꓬ ꓢꓲ ꓒꓽ ꓬꓰ-ꓢꓴ ꓡꓰ ꓐꓳ ꓔꓶꓸ ꓓꓴ ꓔꓯ ꓠꓲꓹ ꓠꓴ ꓢꓴ ꓐꓴˍ ꓐꓰ ꓢꓲ ꓒꓽ ꓬꓰ-ꓢꓴ ꓐꓲ ꓕꓲ ꓪꓽ ꓚꓲ ꓛꓬ ꓡꓰ ꓐꓳ ꓔꓶꓸ ꓓꓴ ꓑꓱꓸ ꓢꓲ ꓙꓲ-ꓢꓴ ꓐꓴˍ ꓡꓰ ꓟꓴꓽ ꓗꓪ ꓗꓴꓷꓼ ꓗꓪ ꓛꓲ ꓬꓰˍ ꓥꓳ꓿ ꓖꓳ ꓡꓱ ꓠꓬꓲ ꓕꓱ ꓡꓱ ꓢꓲꓽ ꓫꓬ ꓠꓹ ꓟ ꓐꓱ ꓶ ꓢꓲ ꓒꓽ ꓬꓰ-ꓢꓴ ꓐꓲ ꓕꓲ ꓡꓬ ꓔꓬ ꓠꓹ ꓟ ꓚꓲ ꓛꓬ ꓡꓰ ꓐꓳ ꓔꓶꓸ ꓓꓴ ꓑꓱꓸ ꓠꓹ ꓟ ꓠꓬ ꓣꓳ ꓚꓲ ꓓꓲ ꓡꓬ ꓟ ꓥ ꓡꓳ꓿ ꓟꓬꓽ ꓠꓬꓲ ꓐꓶꓹ ꓠꓬꓲ ꓟꓽ ꓙꓲ ꓟꓽ ꓔꓱꓹ ꓜꓳꓽˍ ꓟ ꓔꓯ ꓫꓵꓻ ꓢꓲ ꓠꓬꓲ ꓔꓱꓹ ꓜꓳꓽˍ ꓟ ꓧꓳꓽ ꓠꓹ ꓟ ꓐꓱ ꓶ ꓣꓳ ꓚꓲ ꓓꓲ ꓡꓬ ꓟ ꓥ ꓡꓳ꓿ ꓖꓳ ꓡꓱ ꓠꓬꓲ ꓠꓬꓲꓸ ꓠꓬꓲ ꓢꓲ ꓒꓽ ꓬꓰ-ꓢꓴ ꓣꓳ ꓐꓱ ꓶ ꓢꓰꓼ ꓟꓬ ꓖꓶ ꓗꓷ ꓟ ꓠꓽ ꓥꓪ ꓠꓬꓲ ꓕꓱ ꓕꓲ ꓠꓬꓲ ꓗꓪ ꓣꓳ ꓥ ꓟꓲ ꓢꓲ ꓒꓽ ꓬꓰ-ꓢꓴ ꓐꓱ ꓶ ꓢꓰꓼ ꓟꓬ ꓖꓶ ꓐ ꓡ ꓠꓹ ꓟ ꓐꓰ ꓪꓴ-ꓢ ꓠꓲꓹ ꓫꓵˍ ꓟ ꓔꓯ ꓣꓳ ꓬꓰ ꓙꓰ ꓠꓹ ꓟ ꓢꓯꓼ ꓕꓴ ꓙꓲ ꓓꓴ ꓬꓰ ꓡꓯ꓿ ꓮꓽ ꓙꓵ ꓢꓴ ꓔꓯ ꓫꓸ ꓟꓳ꓿ ꓚ ꓢꓲ ꓥ ꓟꓲ ꓔꓲ ꓒ ꓑꓲ ꓔ ꓚꓳ ꓣꓳ ꓒꓴ ꓡꓰ ꓑꓰ ꓟꓸ ꓖꓶ ꓩꓴ ꓡ ꓟ ꓢꓲ ꓫꓸ ꓕꓳ ꓗꓪ ꓟ ꓡꓳ ꓒꓱ ꓐꓴ ꓙꓴ ꓔꓯ ꓠ ꓠꓹ ꓓꓴ ꓬꓲ ꓡꓯ꓿ ꓬꓰ-ꓢꓴ ꓙꓲ-ꓢꓴ ꓠꓯꓸꓼ ꓗꓪ ꓠꓲꓹ ꓠꓴˍ ꓟ ꓬꓲꓼ ꓤ ꓠꓬꓲ ꓤ ꓐꓴ ꓕꓱ ꓕꓲ ꓙꓰ ꓣꓳ ꓢꓲꓽ ꓫꓬ ꓕꓶꓽ ꓗꓪ ꓟ ꓡꓳ ꓒꓱ ꓚꓱꓹ ꓔꓯ ꓢꓳꓸ ꓟ ꓙꓲꓽ ꓗꓪ ꓠꓬ ꓘꓴ ꓡꓱ ꓕꓴ ꓡꓳ ꓒꓱ ꓚꓱꓹ ꓔꓯ ꓟꓳꓸ ꓣꓳ ꓢꓳ ꓓꓴ ꓬꓲ ꓡꓯ꓿ ꓕꓱ ꓟ ꓠꓬ ꓦꓲ-ꓡꓲ-ꓞꓳ ꓤ ꓐꓴ ꓡꓳ ꓒꓱ ꓕꓲ ꓟ ꓥ ꓢꓲ ꓠꓲ ꓕꓱ ꓟ ꓡꓳ ꓒꓱ ꓠꓬ ꓬ-ꓕꓲ-ꓠ ꓐꓰ ꓢꓲ-ꓑ-ꓔ ꓐꓯˍ ꓟ ꓡꓳ ꓒꓱ ꓠꓬꓲꓽ ꓗꓴꓸ ꓚ ꓗꓪ ꓟ ꓚ ꓚꓱꓹ ꓗꓪ ꓙꓳˍ ꓟ ꓡꓳ ꓒꓱ ꓕꓲ ꓟ ꓥ ꓡꓳ꓿ ꓮ ꓟꓶ ꓕꓲ ꓞꓲꓼ ꓘꓳ ꓡꓱ ꓕꓴ ꓡꓳ ꓒꓱ ꓠꓬ ꓗꓶꓸ ꓕꓲ ꓕꓲ ꓞꓲꓼ ꓟ ꓡꓳ ꓒꓱ ꓬꓲ ꓡꓵ ꓔ ꓔꓲ ꓡꓳ ꓔ ꓢ ꓕꓶꓻ ꓛꓲ ꓦ ꓡꓯꓽ ꓧꓪ ꓐꓷ꓿ ꓘꓳ ꓡꓱ ꓕꓴ ꓡꓳ ꓒꓱ ꓠꓬ ꓝꓲ ꓓꓴ ꓒꓳ-ꓡꓳ ꓡꓰ ꓘꓳ ꓡꓱ ꓕꓴ ꓞꓳ ꓤ ꓐꓴ ꓔꓯ ꓐꓳ ꓔ ꓟ ꓕꓳ ꓶ ꓠꓬꓲꓽ ꓚꓳ ꓪꓴꓸ ꓠꓬꓲ ꓠꓲ ꓙꓲ-ꓢꓴ ꓢꓲ ꓤ ꓐꓴ ꓮꓽ ꓟꓬꓹ ꓢꓷꓸ ꓔ ꓟ ꓡꓳ ꓒꓱ ꓕꓲ ꓟ ꓥ ꓡꓳ꓿ ꓕꓲ ꓘꓳ ꓡꓱ ꓕꓴ ꓠꓬꓲꓽ ꓘꓳ ꓡꓱ ꓕꓴ ꓗꓪ ꓘꓳ ꓡꓱ ꓕꓴ ꓗꓪ ꓔꓬ ꓟ ꓙꓲ-ꓢꓴ ꓢꓲ ꓤ ꓐꓴ ꓔꓯ ꓢꓯꓼ ꓖꓶ ꓘꓶꓽ ꓮꓽ ꓟꓬꓹ ꓕꓱ ꓦ ꓟ ꓡꓳꓸ ꓟꓴˍ ꓡꓳ꓿ ꓖꓳ ꓟ ꓡꓰ ꓟꓽ ꓞꓲ ꓝꓲ ꓓꓴ ꓕꓳ ꓶ ꓗꓪ ꓥ ꓟꓲ ꓘꓳ ꓡꓱ ꓕꓴ ꓚꓱꓹ ꓔꓯ ꓟꓳꓸ ꓮꓽ ꓟꓬꓹ ꓐꓳ ꓔ ꓐꓷ꓿ ꓖꓳ ꓟ ꓡꓰ ꓐꓰ ꓕꓲ ꓡꓰ ꓘꓳ ꓡꓱ ꓕꓴ ꓡꓳ ꓒꓱ ꓚꓱꓹ ꓔꓯ ꓟꓳꓸ ꓑꓳ-ꓢ-ꓠꓲ-ꓬ-ꓢꓲ ꓐꓯ ꓢꓴ ꓟ ꓥ ꓟꓲ ꓮꓽ ꓟꓬꓹ ꓐꓳ ꓦ ꓟ ꓙꓳ ꓐꓷ꓿ ꓘꓳ ꓡꓱ ꓕꓴ ꓡꓳ ꓒꓱ ꓠꓬ ꓦꓲ-ꓡꓲ-ꓞꓳ ꓤ ꓐꓴ ꓐꓱ ꓶ ꓟꓽ ꓓ ꓣꓳ ꓚꓬꓸ ꓟ ꓡꓳ ꓒꓱ ꓕꓲ ꓟ ꓥ ꓟ ꓡꓰ ꓟꓽ ꓞꓲ ꓪꓴꓽ ꓖꓴ ꓡꓰˍ ꓟ ꓠꓯꓸꓼ ꓗꓪ ꓟ ꓡꓳ ꓒꓱ ꓕꓲ ꓟ ꓥ ꓟꓲ ꓥ ꓐꓷ꓿ ꓢꓲ ꓒꓽ ꓬꓰ-ꓢꓴ ꓟꓽ ꓛꓲ ꓡ ꓢꓲꓽ ꓗꓷ ꓕꓯ BC 400 ꓘꓳꓼ ꓛꓲ ꓕꓽ ꓥ ꓟꓲ ꓞꓳ ꓤ 90000 ꓗꓸ ꓔꓬ ꓔꓬ ꓟ ꓡꓳ ꓒꓱ ꓕꓲ ꓟ ꓥ ꓐꓷ꓿ ꓢꓲ ꓒꓽ ꓬꓰ-ꓢꓴ ꓟꓽ ꓛꓲ ꓡ ꓢꓲꓽ ꓗꓷ ꓕꓯ 146 ꓘꓳꓼ ꓛꓲ ꓣꓳ-ꓟ ꓐꓴ ꓡꓰ ꓢꓰꓼ ꓡ ꓢꓲ ꓠꓲ ꓐꓬ ꓡꓰꓳ ꓐꓰ ꓕꓱ ꓡꓱ ꓐꓯˍ ꓡꓳ꓿ ꓖꓳ ꓡꓱ ꓢꓲ ꓠꓬꓲ ꓢꓲ ꓒꓽ ꓬꓰ-ꓢꓴ ꓟꓽ ꓛꓲ ꓡ ꓢꓲꓽ ꓗꓷ ꓕꓯ 44 ꓘꓳꓼ ꓛꓲ ꓕꓯ ꓝꓮꓲ ꓕꓲ ꓧꓪꓹ ꓫꓬꓹ ꓑꓱ ꓦ ꓟ ꓡꓳ ꓒꓱ ꓥ ꓡꓳ ꓐꓰ ꓕꓱ ꓡꓱ ꓐꓯ ꓔ ꓡꓳ꓿ ꓕꓱ ꓟ ꓘꓳ ꓡꓱ ꓕꓴ ꓡꓳ ꓒꓱ ꓔꓯ ꓛꓳꓽ ꓠꓬꓲ ꓠꓬ BC 6500 ꓛꓲ ꓗꓪ ꓚꓳꓸ ꓠꓲ ꓡꓳ ꓒꓱ ꓔꓶ ꓫꓵꓽ ꓥ ꓐꓷ ꓥ꓿ ꓖꓳ ꓕꓲ ꓙꓵꓹ ꓠꓬ Bronze Age ꓐꓯˍ ꓟ ꓙꓵꓽ ꓬꓲ ꓪꓴꓸ ꓜꓲꓽ ꓗꓴꓸ ꓡ ꓟ ꓞꓲꓼ ꓗꓪ ꓥ ꓡꓳ ꓐꓰ ꓕꓱ ꓡꓱ ꓐꓯˍ ꓐꓷ꓿ ꓖꓳ ꓡꓱ ꓢꓲ ꓠꓬꓲ BC 900 ꓘꓳꓼ ꓛꓲ ꓕꓯ ꓓꓳ-ꓣꓲ-ꓬ-ꓢꓲ ꓐꓯˍ ꓟ ꓞꓳ ꓫꓵꓽ ꓐꓴ ꓕꓱ ꓕꓲ ꓘꓴꓸ ꓗꓪ ꓔꓬ ꓡꓳ ꓫꓬꓼ ꓐꓷ꓿ ꓕꓱ ꓟ ꓡꓳ ꓒꓱ ꓔꓯ ꓠꓬ ꓑꓳ-ꓢ-ꓠꓲ-ꓬ ꓐꓯ ꓢꓴ ꓟ ꓡꓰ ꓐꓳ ꓔ ꓟ ꓠꓯꓸꓼ ꓗꓪ ꓠꓬ ꓘꓳ-ꓡꓲ-ꓕꓴ ꓡ ꓞꓳ ꓐꓴ ꓠꓬ ꓜꓰ-ꓪꓴ ꓐꓯ ꓟ ꓪꓴ-ꓢ ꓗꓪ ꓐꓰ ꓫꓱꓸ ꓡ ꓟ ꓞꓳ ꓤ ꓐꓴ ꓥ ꓡꓳ꓿ ꓬꓲ ꓪꓽ ꓠꓬ ꓕꓱ ꓟ ꓡꓳ ꓒꓱ ꓔꓯ ꓫꓬꓹ ꓪꓴ ꓫꓵꓽ ꓥ꓾ ꓕꓱ ꓟ ꓡꓳ ꓒꓱ ꓔꓯ ꓫꓬꓹ ꓪꓴ ꓫꓵꓽ ꓥ ꓐꓰ ꓕꓱ ꓡꓱ ꓐꓯ ꓔ ꓐꓷ꓿ ꓖꓳ ꓡꓱ ꓥ ꓟꓲ BC 2000 ꓘꓳꓼ ꓛꓲ ꓕꓯ ꓕꓱ ꓟ ꓡꓳ ꓒꓱ ꓠꓬ ꓐꓬ ꓡꓱ ꓫꓵꓽ ꓥ ꓐꓰ ꓕꓱ ꓡꓱ ꓐꓯ ꓐꓷ꓿ ꓖꓳ ꓡꓱ ꓢꓲ ꓠꓬꓲ ꓗꓷ ꓠꓬꓲ ꓠꓬ ꓑꓮꓲ ꓛꓲ ꓔꓯ ꓐꓯ ꓟ ꓞꓳ ꓤ ꓐꓴ ꓡꓯꓼ ꓒꓯꓹ ꓗꓪ ꓘꓳ-ꓡꓲ-ꓕꓴ ꓡꓳ ꓒꓱ ꓠꓬ ꓛꓲ ꓪꓴ ꓫꓵꓽ ꓐꓷ ꓥ꓿ ꓑꓮꓲ ꓛꓲ ꓔꓯ ꓐꓯ ꓟ ꓕꓱ ꓟ ꓞꓳ ꓤ ꓐꓴ ꓠꓬ BC 700 ꓘꓳꓼ ꓐꓰ 600 ꓘꓴꓽ ꓠꓬꓲ ꓗꓴꓸ ꓚ ꓗꓪ ꓙꓲꓽ ꓪꓴ ꓫꓬꓼ ꓐꓷ꓿ ꓖꓳ ꓡꓱ ꓢꓲ ꓠꓲ BC 747 ꓘꓳꓼ ꓛꓲ ꓕꓯ ꓮ-ꓣꓲ-ꓢꓲ-ꓔꓳ-ꓔꓷ ꓐꓯ ꓟ ꓠꓲꓹ ꓟ ꓔꓯ ꓢꓯꓼ ꓟꓵˍ ꓟ ꓢꓷꓸ ꓠꓲꓹ ꓙꓳ ꓒ ꓕꓱ ꓟ ꓥ ꓟꓲ ꓕꓱ ꓕꓲ ꓙꓵꓹ ꓗꓪ ꓓꓳ ꓡꓳ ꓫꓬꓼ ꓐꓷ ꓥ꓿ ꓟꓬꓽ ꓠꓬꓲ ꓐꓷ ꓠꓬꓲ ꓐ ꓛꓲ ꓐꓯ ꓟ ꓞꓳ ꓫꓵꓽ ꓐꓴ ꓙꓲꓽ ꓟ ꓠꓬ BC 747 ꓘꓳꓼ ꓗꓪ ꓙꓳ ꓠꓲ 652 ꓗꓴꓸ ꓚ ꓗꓪ ꓙꓲꓽ ꓡꓳ ꓣꓳ ꓫꓬꓼ ꓐꓷ꓿ ꓖꓳ ꓟ ꓓꓳ ꓡꓰ ꓗꓷ ꓠꓬꓲ ꓠꓬ ꓕꓯ-ꓣꓷ ꓐꓯ ꓟ ꓪ ꓔꓲ ꓤ ꓤ ꓐꓴ ꓮꓽ ꓟꓬꓹ ꓕꓱ ꓡꓰ ꓘꓳ-ꓡꓲ-ꓕꓴ ꓔꓯ ꓙꓲꓽ ꓣꓳ ꓫꓬꓼ ꓐꓷ ꓥ꓿ BC 658 ꓘꓳꓼ ꓗꓪ ꓙꓳ ꓠꓲ 628 ꓘꓳꓼ ꓗꓪ ꓛꓲ ꓕꓱ ꓡꓰ ꓙꓲꓽ ꓡꓳ ꓫꓬꓼ ꓐꓷ ꓥ꓿ ꓖꓳ ꓕꓲ ꓙꓵꓹ ꓗꓪ ꓠꓬꓲꓸ ꓠꓬꓲ ꓣꓳꓽ ꓡꓳꓸ ꓟꓳꓻ ꓪ ꓓꓻˍ ꓟ ꓮ-ꓑꓳ-ꓡꓳ ꓐꓰ ꓑꓳ-ꓢꓰ-ꓓꓳ ꓐꓯˍ ꓟ ꓔꓯ BC 650 ꓘꓳꓼ ꓕꓯ ꓫꓬꓹ ꓪꓴꓸ ꓫꓵꓽ ꓐꓴ ꓥ꓿ ꓖꓳ ꓕꓲ ꓙꓵꓹ ꓗꓪ ꓟꓽ ꓓ ꓟꓬꓱ ꓙꓳ ꓢꓴ ꓠꓬ ꓢꓯꓸ-ꓢꓲ-ꓡꓴ ꓐꓯˍ ꓟ ꓪ ꓔꓲ ꓥ ꓐꓷ꓿ BC 500 ꓘꓳꓼ ꓛꓲ ꓗꓪ ꓠꓬ ꓘꓳ-ꓡꓲ-ꓕꓴ ꓡꓳ ꓒꓱ ꓠꓬ ꓮꓽ ꓘꓶꓸ ꓪꓴꓽ ꓡ ꓟꓴ ꓡꓳ꓿ ꓟꓬꓽ ꓠꓬꓲ ꓐꓶꓹ ꓠꓬꓲ ꓙꓲ ꓖꓴ ꓙꓳˍ ꓟ ꓬꓹ ꓦꓲ꓾ ꓟꓬꓽ ꓠꓬꓲ ꓐꓶꓹ ꓠꓬꓲ ꓐꓬꓽˍ ꓟ ꓬꓹ ꓦꓲ ꓔꓯ ꓥ ꓟꓲ ꓫꓬꓹ ꓛꓱꓼ ꓡ꓾ ꓔꓲ ꓫꓵꓽ ꓔꓲ ꓫꓵꓽ ꓗꓪ ꓥ ꓟꓲ ꓮꓽ ꓟꓬꓹ ꓪꓴꓽ ꓡ ꓟꓴ ꓡ ꓐꓷ꓿ ꓖꓳ ꓡꓱ ꓢꓲ ꓠꓬꓲ BC 435 ꓘꓳꓼ ꓗꓪ ꓠꓬ ꓘꓳ-ꓡꓲ-ꓕꓴ ꓡꓳ ꓒꓱ ꓐꓰ ꓪ ꓔꓲ ꓗꓳ-ꓢꓯꓼ-ꓣ ꓐꓴ ꓠꓬ ꓢꓰꓼ ꓡꓯꓽ ꓧꓳ ꓓꓶꓽ ꓡꓯꓽ ꓧꓳ ꓫꓬꓼ ꓐꓷ꓿ ꓖꓳ ꓡꓱ ꓢꓲ ꓠꓬꓲ ꓬ-ꓕꓲ-ꓠ ꓡꓳ ꓒꓱ ꓗꓪ ꓟ ꓬ-ꓕꓲ-ꓠ ꓞꓳ ꓫꓵꓽ ꓐꓴ ꓠꓬ ꓘꓳ-ꓡꓲ-ꓕꓴ ꓡꓳ ꓒꓱ ꓔꓯ ꓧꓪꓸ ꓡꓰ ꓢꓲ ꓠꓲ ꓕꓱ ꓡꓰ ꓙꓲꓽ ꓡꓳ ꓫꓬꓼ ꓐꓷ ꓥ꓿ BC 146 ꓘꓳꓼ ꓗꓪ ꓠꓬ ꓣꓳ-ꓟ ꓪ ꓔꓲ ꓐꓰ ꓮ-ꓛꓲ-ꓬ ꓞꓳ ꓤ ꓐꓴ ꓢꓰꓽ ꓡꓯꓽ ꓧꓳ ꓓꓶꓽ ꓡꓯꓽ ꓧꓳ ꓢꓲ ꓠꓲ ꓘꓳ-ꓡꓲ-ꓕꓴ ꓡꓳ ꓒꓱ ꓠꓬ ꓣꓳ-ꓟ ꓪ ꓔꓲ ꓡꓯꓼ ꓒꓯꓼ ꓗꓪ ꓛꓲꓳ꓿ ꓖꓳ ꓡꓱ ꓢꓲ ꓠꓬꓲ BC 44 ꓘꓳꓼ ꓗꓪ ꓠꓬ ꓠꓬ ꓣꓳ-ꓟ ꓪꓸ ꓔꓲ ꓙꓴ-ꓡꓲ-ꓬꓴ ꓢꓲ-ꓤ ꓡꓯꓼ ꓒꓯꓹ ꓗꓪ ꓘꓳ-ꓡꓲ-ꓕꓴ ꓡꓳ ꓒꓱ ꓔꓯ ꓝꓮꓲ ꓕꓲ ꓧꓪꓹ ꓫꓬꓹ ꓑꓱ ꓢꓲ ꓠꓲ ꓮꓽ ꓘꓶꓸ ꓐꓲ ꓠ ꓫꓬꓹ ꓪ ꓫꓬꓼ ꓐꓷ ꓥ꓿ ꓘꓳ-ꓡꓲ-ꓕꓴ ꓐꓯˍ ꓟ ꓕꓱ ꓟ ꓠꓬ ꓮꓸ ꓫꓵ ꓔꓯ ꓐꓯˍ ꓥ ꓐꓯˍ ꓠꓬ ꓙꓳ ꓢ ꓔꓬ ꓢ ꓟ ꓐꓯˍ ꓟ ꓬꓲ ꓟꓸ ꓟꓲ ꓙꓳˍ ꓐꓷ꓿ ꓢꓲ ꓒꓽ ꓬꓰ-ꓢꓴ ꓙꓲ ꓝꓲ ꓓꓴ ꓒꓳ-ꓡꓳ ꓙꓲ ꓗꓪ ꓠꓬ ꓘꓳ-ꓡꓲ-ꓕꓴ ꓠꓬ ꓣꓳ-ꓟ ꓪꓸ ꓔꓲ ꓐꓴ ꓙꓲˍ ꓟ ꓡꓯꓼ ꓒꓯꓹ ꓗꓪ ꓗꓷ ꓡꓰ ꓟ ꓪꓴꓸ ꓠꓬꓲ ꓠꓲ ꓣꓳ-ꓟ ꓞꓳ ꓤ ꓐꓴ ꓡꓲꓽ ꓒꓰꓼ ꓙꓲꓽ ꓗ ꓔꓬ ꓚꓱꓹ ꓮꓽ ꓟꓬꓹ ꓜꓱꓽ ꓡ ꓟ ꓔꓯ ꓡꓳꓸ ꓟꓴˍ ꓡꓳ꓿ ꓖꓳ ꓟ ꓪꓴꓸ ꓠꓬꓲ ꓠꓲ ꓝꓲ ꓓꓴ ꓒꓳ-ꓡꓳ ꓘꓳ-ꓡꓲ-ꓕꓴ ꓗꓪ ꓛꓲ ꓕꓯ ꓬꓴ-ꓓ ꓡ ꓢꓴ ꓐꓴ ꓮꓽ ꓟꓬꓹ ꓠꓬ ꓣꓳ-ꓟ ꓟꓬꓱ ꓖꓶ ꓦ ꓟ ꓔꓯ ꓡꓳꓸ ꓟꓴˍ ꓡꓳ꓿ ꓔꓯ ꓥꓳꓽ ꓐꓯ ꓠꓬ ꓮ-ꓗꓴꓲ-ꓡ ꓐꓯˍ ꓟ ꓫꓸ ꓪ ꓘꓶꓽ ꓠꓬ ꓣꓳ-ꓟ ꓫꓸ ꓪ ꓘꓶꓽ ꓥ ꓡꓳ꓿ ꓘꓵꓽ-ꓢꓴ꓾ ꓙꓬꓴ-ꓢꓲ꓾ ꓩꓴ-ꓔꓴ-ꓠ-ꓔꓴ-ꓢꓲ꓾ ꓮ-ꓘꓯ-ꓗꓴ-ꓢꓲ꓾ ꓐꓲ-ꓕꓴ-ꓡꓲ ꓣꓳ-ꓟ ꓟꓬꓱ ꓮꓽ ꓟꓬꓹ ꓖꓶ ꓔ ꓟ ꓔꓯ ꓡꓳꓸ ꓟꓴˍ ꓡꓳ꓿ ꓖꓳ ꓡꓱ ꓢꓲ ꓠꓬꓲ ꓘꓳ-ꓡꓲ-ꓕꓴ ꓡꓳ ꓒꓱ ꓠꓬ AD 365 ꓘꓳꓼ ꓐꓰ AD 375 ꓘꓳꓼ ꓕꓯ ꓕꓱ ꓡꓱ ꓠꓬꓲꓽ ꓧꓪꓹ ꓟꓴꓽ ꓙꓴꓽ ꓚꓲꓹ ꓡ ꓢꓲ ꓠꓬꓲ ꓐꓬꓱ ꓡꓰꓳ ꓫꓬꓼ ꓐꓷ꓿ AD 396 ꓘꓳꓼ ꓕꓯ ꓠꓽ ꓠꓲ ꓮ-ꓡ-ꓣꓷ-ꓢꓲ ꓐꓴ ꓘꓳ-ꓡꓲ-ꓕꓴ ꓔꓯ ꓧꓪꓸ ꓡꓰꓳ ꓫꓬꓼ ꓐꓷ ꓥ꓿ ꓖꓳ ꓡꓱ ꓢꓲ ꓠꓬꓲ ꓘꓳ-ꓡꓲ-ꓕꓴ ꓠꓽ ꓠꓲ ꓑꓮꓲ-ꓜ-ꓔꓲ ꓐꓴ ꓡꓯꓼ ꓒꓯꓹ ꓗꓪ ꓕꓱ ꓡꓱ ꓛꓲ ꓣꓳ ꓫꓬꓼ ꓐꓷ꓿ AD 1458 ꓘꓳꓼ ꓗꓪ ꓠꓬ ꓳ-ꓔꓳ-ꓟ ꓪꓸ ꓔꓲ ꓡꓰ ꓧꓪꓸ ꓡꓰ ꓢꓲ ꓠꓲ ꓳ-ꓔꓳ-ꓟ ꓪꓸ ꓔꓲ ꓐꓴ ꓡꓯꓼ ꓒꓯꓹ ꓗꓪ ꓛꓲ ꓣꓳ ꓫꓬꓼ ꓐꓷ꓿ ꓖꓳ ꓡꓱ ꓢꓲ ꓠꓬꓲ 1832 ꓘꓳꓼ ꓗꓪ ꓠꓬ ꓡꓯ-ꓓ ꓗꓪ ꓐꓳ ꓕꓲ ꓦ ꓟ ꓕꓶꓽ ꓪꓴꓸ ꓠꓬꓲ ꓠꓲ ꓬꓲ ꓪꓽ ꓠꓬ ꓳ-ꓔꓳ-ꓟ ꓡꓯꓼ ꓒꓯꓹ ꓗꓪ ꓐꓰ ꓡꓲꓹ ꓙꓬ ꓟ ꓔꓯ ꓑꓯꓹ ꓟꓶ ꓡꓰꓳ ꓐꓰ ꓕꓱ ꓡꓱ ꓐꓯˍ ꓐꓷ꓿ ꓠꓬꓲꓸ ꓠꓬꓲ ꓠꓬ ꓘꓳ-ꓡꓲ-ꓕꓴ ꓡꓳ ꓒꓱ ꓡꓱ ꓗꓪ ꓠꓬ ꓞꓳ ꓤ ꓟꓽ ꓔꓬ ꓥ ꓟꓲ ꓕꓱ ꓕꓲ ꓗꓳꓸ ꓗꓪ ꓡ ꓢꓴ ꓛꓳꓽ ꓢꓴ ꓗꓹ ꓗꓹ ꓢꓴ ꓮꓽ ꓟꓬꓹ ꓡ ꓟ ꓡꓳ ꓒꓱ ꓕꓲ ꓟ ꓗꓷ ꓡꓰ ꓐꓷ꓿ ꓘꓳ-ꓡꓲ-ꓕꓴ ꓡꓳ ꓒꓱ ꓚ ꓟꓲꓽ ꓔꓯ ꓔꓴ ꓗꓪ ꓠꓽ ꓢꓲ ꓓꓴ ꓥꓳ꓿ ꓒꓬꓱꓼ ꓡ ꓓ ꓢꓯ꓿ ꓟꓽ ꓡꓶꓸ ꓠꓽ ꓪꓴ-ꓢ ꓤ ꓠꓱ ꓠꓲꓹ ꓟ ꓗꓪ ꓐꓳ ꓠꓬ ꓡꓰ ꓓꓯ ꓮ ꓡꓲ ꓐꓯ ꓢꓲ ꓪꓴ-ꓢ ꓤ ꓠꓱ ꓐꓯ ꓓ ꓢꓯ꓿ ꓣꓳ ꓔꓯ ꓟꓳꓸ ꓠꓬ ꓬꓰ ꓟ ꓡꓰ ꓠꓬꓲ ꓢꓲ ꓞꓳ ꓒꓯꓹ ꓔꓯ ꓠꓬ ꓠꓻ ꓡꓰ ꓝꓲˍ ꓟ ꓣꓳ ꓠꓲꓹ ꓟ ꓗꓴ ꓗꓪ ꓥ ꓟ ꓡꓲ ꓐꓲ ꓞꓹ ꓡꓳ꓿ ꓞꓳ ꓒꓯꓹ ꓔꓯ ꓠꓬ ꓙꓬ ꓟ ꓟꓽ ꓬꓰ ꓢꓲ ꓣꓳ ꓠꓬ ꓙꓬ ꓟ ꓡꓰ ꓠꓲꓹ ꓔꓯ ꓕꓯ ꓮ ꓡꓲ ꓢꓲ ꓠꓬꓲ ꓠꓬꓲ ꓟꓳ ꓓꓴ ꓤ ꓙꓽ ꓡ ꓓ ꓢꓯ꓿ ꓣꓳ ꓔꓯ ꓟꓳꓸ ꓠꓬ ꓙꓬ ꓟ ꓡꓰ ꓠꓬꓲ ꓢꓲ ꓞꓳ ꓒꓯꓹ ꓔꓯ ꓠꓬ ꓠꓻ ꓡꓰ ꓝꓲˍ ꓟ ꓣꓳ ꓠꓲꓹ ꓟ ꓗꓴ ꓗꓪ ꓥ ꓟ ꓡꓲ ꓐꓲ ꓞꓹ ꓡꓳ꓿ ꓞꓳ ꓒꓯꓹ ꓔꓯ ꓠꓬ ꓙꓬ ꓟ ꓟꓽ ꓬꓰ ꓢꓲ ꓣꓳ ꓠꓬ ꓙꓬ ꓟ ꓡꓰ ꓠꓲꓹ ꓔꓯ ꓕꓯ ꓮ ꓡꓲ ꓢꓲ ꓠꓬꓲ ꓠꓬꓲ ꓟꓳ ꓓꓴ ꓤ ꓙꓽ ꓡ ꓓ ꓢꓯ꓿ ꓮ ꓡꓲ ꓢꓲ ꓠꓬꓲ ꓢꓲ ꓒ ꓐꓲ ꓶ ꓙꓽ ꓡ ꓓ ꓢꓯ꓿ ꓕꓱ ꓕꓲ ꓑꓹ ꓗꓪ ꓥ ꓟꓲ ꓢꓲ-ꓢꓲ-ꓡꓲ-ꓬ ꓘꓴ ꓢꓲ ꓟꓲ ꓡꓰ ꓧꓪ ꓗꓴꓸ ꓓꓴ ꓔꓬ ꓢ ꓓꓴ ꓚꓴ ꓔꓯ ꓐꓯ ꓟ ꓖꓴ ꓩꓴ ꓡ ꓥꓳ꓿ ꓮꓽ ꓙꓵ ꓔꓯ ꓧꓪ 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 ꓗꓴꓸ ꓓꓴ ꓐꓱ ꓶ ꓝꓲ ꓖꓴ ꓚꓪ ꓟ ꓚ ꓫꓵ ꓚ ꓙꓰ ꓐꓴ ꓚꓴ ꓗꓪ ꓐꓰ ꓠꓬꓲꓸ ꓠꓬꓲ ꓗꓪ ꓠꓬ ꓪꓳꓽ ꓒꓬꓽ ꓘꓴ ꓗꓪ ꓧꓳꓽ ꓙˍ ꓟ ꓑꓴ ꓢꓲ ꓠꓯ ꓝꓲ ꓖꓴ ꓚꓪ ꓟ ꓚꓴ ꓔꓯ ꓐꓯ ꓟ ꓖꓴ ꓩꓴ ꓡ ꓥꓳ꓿ ꓑꓴ ꓢꓲ ꓠꓯ ꓕꓱ ꓟ ꓔꓯ ꓡꓲ ꓢꓴ ꓥꓳ ꓗꓪ ꓐꓰ ꓑꓮꓲ ꓟꓲ ꓟꓽ ꓐ ꓙꓽ ꓠꓬꓲ ꓡꓰ ꓢꓷꓸ ꓟꓲ ꓟꓽ ꓢꓷꓸ ꓟ ꓑꓶꓸ ꓓꓴ ꓕꓱ ꓗꓪ ꓠꓬ ꓑꓴ ꓢꓲ ꓠꓯ ꓐꓰ ꓐꓯ ꓟ ꓡꓳ ꓟꓲ ꓟꓲ ꓗꓪ ꓡꓰ ꓣꓱꓽ ꓢꓲ ꓠꓬꓲ ꓐꓯ ꓟ ꓖꓴ ꓩꓴ ꓡ ꓥꓳ꓿ ꓑꓴ ꓢꓲ ꓠꓯ ꓬꓲ ꓔꓯ ꓓꓳꓸ ꓖꓶˍ ꓟ ꓠꓬ ꓬꓲꓼ ꓔ ꓬꓲꓼ ꓟꓶ ꓐꓳ ꓡꓰ ꓝꓲˍ ꓟ ꓡꓰ ꓟꓽ ꓞꓲ ꓬꓲ ꓞꓶꓻ ꓔꓯ ꓥ ꓟꓲ ꓫꓱꓻ ꓡꓰ ꓝꓲˍ ꓡꓳ ꓐꓰ ꓐ ꓙꓽ ꓠꓬꓲˍ ꓡꓳ꓿ ꓟꓶꓽ ꓘꓶꓽ ꓬꓲꓼ ꓔ ꓬꓲꓼ ꓟꓶ ꓟꓽ ꓓ ꓕꓯ ꓑꓴ ꓢꓰꓽ ꓠꓯ ꓡꓲ ꓒꓬꓽ ꓥꓪꓽ ꓒꓬꓽ ꓞꓲ ꓔꓯ ꓬꓲꓻ ꓞꓻ ꓗꓪ ꓔꓲꓸ ꓗꓷ ꓢꓲ ꓤꓲ ꓞꓻ ꓖꓳ ꓟ ꓡꓬꓽ ꓡꓬꓸ ꓕꓯ ꓓꓳ ꓖꓶˍ ꓠꓬ ꓬꓲꓼ ꓟꓶ ꓢ ꓡꓰˍ ꓡꓳ ꓐꓰ ꓖꓳ ꓡꓱ ꓓꓳ ꓠꓬꓲ ꓗꓷ ꓢꓴ ꓐꓴ ꓡꓰ ꓑꓯꓹ ꓔ ꓟ ꓙꓳˍ ꓡꓳ꓿ ꓑꓴ ꓢꓰꓽ ꓠꓯ ꓔꓯ ꓪꓴꓽ ꓒꓬꓽ ꓗꓪ ꓧꓳꓽ ꓙˍ ꓟ ꓡꓰ ꓐꓰ ꓡꓸ ꓝꓲ ꓗꓪ ꓔꓳ ꓙˍ ꓟ ꓟꓲ ꓙꓳˍ ꓟ ꓥ ꓡꓳ꓿ ꓑꓴ ꓢꓰꓽ ꓠꓯ ꓬꓲ ꓒꓬꓽ ꓠꓬ ꓮ ꓡꓲ ꓫꓵꓽ ꓝꓲ ꓗꓴ ꓙꓳˍ ꓡ ꓐꓯ ꓟ ꓔꓯ ꓐꓯ ꓟꓸ ꓖꓴ ꓩꓴ ꓡ ꓥꓳ꓿ ꓬꓲ ꓪꓴꓸ ꓕꓲ ꓚꓱꓹ ꓟ ꓠꓬ ꓦꓰꓽ ꓟ ꓜꓲ ꓢ ꓡꓰ ꓝꓲˍ ꓡꓳ꓿ ꓟꓷꓽ ꓠꓷꓹ ꓔꓯ ꓫꓬꓽ ꓡꓰ ꓝꓲˍ ꓟ ꓡꓰ ꓟꓽ ꓞꓲ ꓜꓽ ꓓꓴ ꓔꓯ ꓜꓲ ꓢ ꓡꓰ ꓝꓲˍ ꓟ ꓥ ꓡꓳ꓿ ꓗꓪ ꓟ ꓜꓽ ꓓꓴ ꓔꓯ ꓟꓬꓽ ꓠꓬꓲ ꓜꓽ ꓪ ꓡꓰˍ ꓕꓯ ꓥ ꓠꓬ ꓦꓰꓽ ꓟ ꓜꓲ ꓟꓽ ꓘꓴ ꓗꓹ ꓕꓯ ꓑꓴ ꓢꓰꓽ ꓠꓯ ꓮꓸ ꓔꓲꓸ ꓤ ꓔꓯ ꓜꓽ ꓖꓶˍ ꓠꓬ ꓦꓰꓽ ꓞꓲꓼ ꓔꓬ ꓢ ꓝꓲˍ ꓡꓳ ꓐꓰ ꓢꓲ ꓪˍ ꓡꓳ꓿ ꓑꓴ ꓢꓰꓽ ꓠꓯ ꓜꓲ ꓗꓴ ꓙꓳˍ ꓟ ꓚꓱꓹ ꓝꓮꓲ ꓕꓲ ꓚꓱꓹ ꓠꓬ ꓮ ꓬꓳ ꓚꓳꓹ ꓢꓯꓼ ꓔꓯ ꓥ ꓟꓲ ꓪꓽ ꓠꓬꓲ ꓡꓰ ꓝꓲˍ ꓡꓳ꓿ ꓪꓴꓸ ꓓꓴ ꓠꓹ ꓟ ꓔꓯ ꓥ ꓟꓲ ꓓꓻ ꓡꓰ ꓝꓲˍ ꓡꓳ꓿ ꓑꓴ ꓢꓰꓽ ꓠꓯ ꓔꓯ ꓮ ꓕꓯ ꓟꓲ ꓜꓽ ꓖꓶˍ ꓟ ꓠꓬ ꓮ ꓬꓳ ꓚꓳꓹ ꓔꓯ ꓢꓯꓼ ꓙꓳ ꓡꓰ ꓝꓲˍ ꓟ ꓡꓰ ꓐꓰ ꓪꓴꓸ ꓓꓴ ꓠꓹ ꓔꓬ ꓕꓯ ꓥ ꓟꓲ ꓑꓴ ꓢꓰꓽ ꓠꓯ ꓬꓲ ꓒꓬꓽ ꓔꓯ ꓜꓽˍ ꓠꓬ ꓬꓲ ꓒꓬꓽ ꓗꓪ ꓙꓳˍ ꓟ ꓬꓲ ꓐꓵꓽ ꓪꓴꓸ ꓠꓬꓲ ꓪꓴꓸ ꓓꓴ ꓠꓹ ꓟ ꓓꓻ ꓡꓰˍ ꓡꓳ ꓐꓰ ꓢꓲ ꓪˍ ꓡꓳ꓿ ꓝꓮꓲ ꓕꓲ ꓚꓱꓹ ꓠꓬ ꓞꓲ ꓚꓵˍ ꓟ ꓞꓲ ꓧꓶ ꓝꓲˍ ꓟ ꓔꓯ ꓥ ꓟꓲ ꓓꓻ ꓡꓰ ꓝꓲˍ ꓡꓳ꓿ ꓞꓲ ꓚꓵ ꓠꓯ ꓞꓲ ꓞꓲ ꓧꓶ ꓝꓲ ꓠꓯ ꓞꓲ ꓟꓬꓽ ꓠꓬꓲ ꓗꓪ ꓠꓬ ꓑꓴ ꓢꓰꓽ ꓠꓯ ꓬꓲ ꓢꓯꓼ ꓔꓯ ꓧꓳꓽ ꓢꓲ ꓫꓬꓻ ꓔ ꓟ ꓔꓯ ꓟꓳꓻ ꓪˍ ꓟ ꓡꓰ ꓐꓰ ꓮꓸ ꓔꓲꓸ ꓤ ꓐꓬ ꓟ ꓬꓲ ꓢꓯꓼ ꓑꓶ ꓓꓴ ꓞꓲ ꓚꓵˍ ꓟ ꓞꓲ ꓧꓶ ꓝꓲˍ ꓟ ꓔꓯ ꓓꓻ ꓡꓰ ꓝꓲˍ ꓡꓳ ꓐꓰ ꓢꓲ ꓪˍ ꓡꓳ꓿ ꓑꓴ ꓢꓰꓽ ꓠꓯ ꓠꓬ ꓡꓲ ꓐꓲ ꓔꓯ ꓫꓬꓻ ꓡꓰ ꓝꓲ ꓢꓲ ꓢꓯꓼ ꓦ ꓚ ꓔꓯ ꓢꓯꓼ ꓡꓴꓽ ꓖꓶˍ ꓟ ꓑꓶ ꓓꓴ ꓑꓯꓸ ꓠ ꓬꓲꓻ ꓚꓬ ꓠꓽ ꓙꓳ ꓢꓴ ꓥ ꓟꓲ ꓜꓽ ꓠꓹ ꓔ ꓟ ꓥ ꓡꓳ ꓐꓰ ꓢꓲ ꓪˍ ꓡꓳ꓿ ꓝꓮꓲ ꓕꓲ ꓚꓱꓹ ꓠꓬ ꓤ ꓠꓱ ꓟ ꓐꓴ ꓮꓽ ꓙꓵ ꓬꓰ ꓮꓽ ꓟꓬꓹ ꓓꓳ ꓡ ꓝꓲˍ ꓡꓳ꓿ ꓮꓽ ꓙꓵ ꓛꓲ ꓤ ꓙꓳˍ ꓟ ꓤ ꓠꓱ ꓟ ꓐꓴ ꓥ ꓟꓲ ꓮꓽ ꓙꓵ ꓬꓰ ꓮꓽ ꓟꓬꓹ ꓓꓳ ꓡ ꓠꓹ ꓟ ꓐꓱ ꓶ ꓑꓴ ꓢꓰꓽ ꓠꓯ ꓔꓯ ꓕꓲ ꓠꓬꓲ ꓮꓸ ꓔꓲꓸ ꓚ ꓗꓷ ꓠꓹ ꓔ ꓡꓳ ꓐꓰ ꓑꓯꓹ ꓔ ꓡꓳ꓿ ꓝꓮꓲ ꓠꓬ ꓒ ꓢ ꓡꓰ ꓟ ꓘꓪ ꓟꓬꓽ ꓜꓲ ꓡꓰ ꓟ ꓔꓯ ꓥ ꓟꓲ ꓗꓽ ꓕ ꓚ ꓖꓶˍ ꓡꓳ꓿ ꓑꓴ ꓢꓰꓽ ꓠꓯ ꓬꓲ ꓒꓬꓽ ꓗꓪ ꓓꓯꓹ ꓟ ꓐꓬ ꓟ ꓬꓲ ꓢꓯꓼ ꓠꓬ ꓫꓵꓽ ꓘꓴ ꓗꓪ ꓟ ꓬꓲ ꓞꓶ ꓘꓴ ꓔꓯ ꓣꓳ ꓦ ꓖꓶ ꓐ ꓡ ꓢꓲ ꓒ ꓢ ꓡꓰ ꓘꓪ ꓟꓬꓽ ꓜꓲ ꓡꓰˍ ꓟ ꓔꓯ ꓥ ꓟꓲ ꓗꓽ ꓕ ꓚ ꓖꓶˍ ꓟ ꓔꓯ ꓟꓳꓻ ꓪˍ ꓡꓳ ꓐꓰ ꓢꓲ ꓪˍ ꓡꓳ꓿ ꓟꓲ ꓡꓲ ꓢ ꓟ ꓔꓯ ꓥ ꓟꓲ ꓓꓻ ꓡꓰ ꓝꓲˍ ꓡꓳ꓿ ꓬꓲ ꓞꓲꓼ ꓙꓳ ꓡ ꓟ ꓪꓴꓸ ꓠꓬꓲ ꓥ ꓟꓲ ꓓꓵꓽ ꓙ ꓟꓬꓽ ꓓꓵꓽ ꓙ ꓪꓴꓽ ꓧꓶ ꓓꓴ ꓮꓽ ꓟꓬꓹ ꓙꓳˍ ꓟ ꓪꓴꓸ ꓠꓬꓲ ꓥ ꓟꓲ ꓟꓲ ꓡꓲ ꓢ ꓟ ꓔꓯ ꓑꓴ ꓢꓰꓽ ꓠꓯ ꓬꓲ ꓒꓬꓽ ꓠꓬ ꓗꓽ ꓕ ꓚ ꓖꓶ ꓐ ꓡ ꓡꓳ꓿ ꓔ ꓡꓰ ꓝꓲ ꓐ ꓡ ꓡꓳ ꓐꓰ ꓢꓲ ꓪ ꓡꓳ꓿ ꓡꓳ ꓬꓰ ꓕꓲ ꓚꓳ ꓠꓬ ꓗꓲ ꓢ ꓠꓹ ꓔꓯ ꓗ ꓕ ꓙ ꓖꓶ ꓐ ꓡ ꓡꓳ꓿ 100 ꓬꓽ ꓘꓰ ꓠꓳ ꓗꓪ ꓞꓲ ꓗ ꓕ ꓙ ꓟꓽ ꓐ ꓡ ꓐꓯ ꓥ ꓟꓲ ꓠꓯꓸ ꓞꓲ ꓔꓯ ꓟꓳꓼ ꓬꓲ ꓢꓯꓼ ꓙꓳˍ ꓟ ꓔꓯ ꓕ ꓠꓬꓲ ꓚ ꓠꓬꓲ ꓔ ꓟ ꓗꓪ ꓠꓬ ꓑꓴ ꓢꓲ ꓠꓯ ꓠꓬ ꓗꓲ ꓢ ꓠꓹ ꓔꓯ ꓒꓬꓱꓼ ꓡ ꓝꓲ ꓠꓹ ꓟ ꓐꓱ ꓶ ꓢꓯꓸ ꓒꓬꓱꓼ ꓡ ꓔꓬ ꓟ ꓐꓰ ꓗꓲ ꓢ ꓢꓯꓸ ꓐꓴ ꓔꓯ ꓫꓵꓻ ꓡꓰ ꓝꓲ ꓠꓽ ꓬꓲꓻ ꓙ ꓖꓶ ꓐ ꓡ ꓟ ꓔꓯ ꓧꓪ ꓟꓳ ꓔ ꓟ ꓥ ꓡꓳ꓿ ꓮ ꓟꓶ ꓐꓯ ꓟꓴ ꓖꓶ ꓗꓷ ꓟ ꓠꓬ ꓧꓪ ꓖꓳ ꓓꓱ ꓐꓱ ꓶ ꓝꓲ ꓖꓴ ꓙꓳˍ ꓟ ꓚ ꓫꓵ ꓚ ꓙꓰ ꓐꓴ ꓚꓴ ꓗꓪ ꓐꓰ ꓑꓴ ꓢꓲ ꓠꓯ ꓝꓲ ꓖꓴ ꓙꓳˍ ꓟ ꓚꓴ ꓔꓯ ꓐꓯ ꓟ ꓖꓶ ꓩꓴ ꓡ ꓗꓷ ꓟ ꓥ ꓡꓳ꓿ ꓠꓽ ꓠꓹ ꓢꓯꓼ ꓖꓶ ꓔꓬ ꓢꓴ ꓮꓽ ꓙꓵ ꓔꓯ ꓗꓷ ꓫ ꓟꓳ ꓪ꓿ ꓮ ꓟꓶ ꓠꓬ ꓦꓲ ꓟꓶ ꓕꓲ ꓚꓴ ꓥ ꓟ ꓡꓳꓸ ꓬꓰ ꓕꓲ ꓚꓴ ꓥ ꓟ ꓟꓴꓽ ꓗꓪ ꓡꓯꓼ ꓫꓴ ꓦ ꓖꓶ ꓙꓲ ꓛꓲ ꓡꓳ꓿ ꓠꓽ ꓠꓹ ꓔꓬ ꓢꓴ ꓬꓲꓼ ꓤ ꓠꓬꓲ ꓤ ꓐꓴ ꓐꓱ ꓶ ꓟꓴꓽ ꓗꓪ ꓡꓯꓼ ꓫꓴ ꓕꓲ ꓚꓴ ꓦ ꓖꓶ ꓩꓴ ꓡ ꓥꓳ꓿ ꓡꓲ ꓢꓴ ꓢꓯꓼ ꓔꓯ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓕꓲ ꓣꓳ ꓡꓰ ꓕꓲ ꓣꓳ ꓕꓯ ꓢꓲ ꓗꓪ ꓪꓴ-ꓢ ꓡꓰ ꓶꓼ ꓥꓳ ꓙꓱ ꓖꓶ ꓝꓲ ꓮꓽ ꓙꓵ ꓢꓴ ꓧꓪ ꓧꓪ ꓔꓬ꓿ꓟꓳꓻ ꓗꓪ ꓟꓲ ꓠꓯ ꓬꓰ ꓡꓲ ꓕꓯ ꓢꓲ ꓠꓴ ꓐꓲ ꓥꓪ ꓕꓲ ꓪꓺꓼ ꓔꓬ ꓓꓴ ꓦꓯꓸ ꓠꓬꓲ ꓬꓲ ꓙꓲ ꓠꓴ ꓡ ꓔꓬ ꓡ ꓠꓲꓹ ꓟ ꓠꓹ ꓠꓹ ꓥꓳ ꓡꓳ꓿ ꓐꓲ ꓟꓲ ꓦ ꓐ ꓠꓴ ꓡꓲ ꓕꓯ ꓢꓲ ꓥꓳ ꓡꓳ ꓓꓴ ꓠꓬ ꓐꓲ ꓜꓲ ꓓꓴ ꓠꓲꓹ ꓟ ꓢ ꓢ ꓠꓽ ꓖꓴ ꓔꓯ ꓥꓪ ꓠꓲꓹ ꓟ ꓠꓹ ꓠꓹ ꓙ ꓗꓹ ꓛꓲ